ꓮꓽ ꓙꓵ ꓢꓲ ꓧꓪ ꓧꓪ ꓢꓲ ꓡꓲ ꓗꓹ ꓛꓲˍ ꓟ ꓠꓽ ꓥꓪ ꓠꓲ ꓗꓪ ꓣꓳ ꓑ ꓙꓽ ꓪ ꓟ ꓢꓲꓽ ꓫꓬ ꯊꓳ ꓶ ꓠꓬ ꓟ-ꓕꓲ ꯊꓳ ꓶ 9 ꓕꓱ 14 ꓝꓲ ꓗꓪ ꓐꓰ 15 ꓝꓲ ꓗꓪ ꓛꓲ ꓥ ꓡꓳ꓿ ꓕꓱ ꓗꓪ ꓠꓬ ꓜꓽ ꓓꓴ ꓚꓲˍ ꓟ ꓟꓸ ꓟꓲ ꓔꓯ ꓣꓳ ꓠ ꓠꓹ ꓪ ꓟ ꓥ ꓡꓳ꓿ ꓬꓳ-ꓦ ꓬꓲ ꓛꓳꓽ ꓒꓯꓹ ꓐꓴ ꓠꓬ ꓬꓰ-ꓢꓴ ꓔꓯ ꓡ ꓢꓲ ꓥꓪ ꓠꓴꓽˍ ꓐꓰ ꓒ-ꓡꓲ-ꓢꓷ ꓐꓴ ꓠꓬ ꓜꓽ ꓓꓴ ꓚꓲˍ ꓡꓳ꓿ ꓠꓴ ꓛꓳꓽ ꓒꓯꓹ ꓐꓴ ꓠꓬ ꓮꓸ ꓫꓵ ꓑꓶꓸ ꓓꓴ ꓜꓽ ꓓꓴ ꓟꓽ ꓚꓲ ꓡ ꓐꓰ ꓠꓽ ꓠꓬꓲˍ ꓡꓳ꓿ ꓬꓰ-ꓢꓴ ꓠꓬ ꓬꓲ ꓚꓲ ꓛꓬ ꓟꓯꓸ ꓡꓰ ꓒ ꓔꓯ ꓔꓯ ꓢꓲ ꓕꓱ ꓡꓱ ꓐꓯ ꓖꓶˍ ꓡꓳ꓿ ꓟꓯꓸ ꓡꓰ ꓒ ꓔꓬ ꓟ ꓑꓮꓲ ꓗꓪ ꓠꓬ ꓗꓹ ꓛꓲˍ ꓟ ꓐꓰ ꓬꓲ ꓪꓽ ꓔꓯ ꓓꓳꓹ ꓟꓴ ꓖꓶ ꓠꓹ ꓟ ꓗꓹ ꓛꓲ ꓠꓹ ꓟ ꓑꓶꓸ ꓓꓴ ꓠꓲꓹ ꓟ ꓫꓸ ꓓꓴ ꓟꓽ ꓥ ꓠꓬ ꓜꓽ ꓓꓴ ꓚꓲˍ ꓟ ꓕꓱ ꓡꓱ ꓫꓵꓽ ꓬꓰ ꓟ ꓛꓲ ꓐꓰ ꓬꓲ ꓡꓰ ꓒꓳꓹ ꓖꓶˍ ꓡꓳ꓿ ꓟꓯꓸ ꓡꓰ ꓒ ꓔꓯ ꓬꓲ ꓪꓽ ꓗꓪ ꓐꓰ ꓧꓳꓽ ꓔꓯꓹ ꓙꓰˍ ꓟ ꓦꓬꓼ ꓠꓬꓲ ꓐꓯ ꓠꓲꓹ ꓫꓵˍ ꓟ ꓠꓬ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓢꓰꓼ ꓗꓷ ꓕꓯ ꓔꓶꓸ ꓗꓷ ꓟ ꓦꓬꓼ ꓠꓬꓲ ꓐꓰ ꓟꓴꓽ ꓗꓪ ꓗꓪ ꓓꓰ ꓙꓰˍ ꓟ ꓦꓬꓼ ꓠꓬꓲ ꓬꓲ ꓙꓵꓻ ꓛꓲ ꓡ ꓓꓴ ꓥꓳ ꓐꓰ ꓢꓲ ꓒꓽ ꓬꓰ-ꓢꓴ ꓡꓰ ꓐꓯ ꓔ ꓟ ꓥ ꓡꓳ꓿ ꓕꓱ ꓡꓱ ꓬꓲ ꓙꓵꓻ ꓛꓲ ꓡ ꓕꓯ ꓬꓲ ꓛꓳꓽ ꓒꓯꓹ ꓐꓴ ꓮꓽ ꓙꓵ ꓠꓬ ꓜꓽ ꓓꓴ ꓚꓲ ꓡ ꓥꓳ꓿ ꓖꓳ ꓡꓱ ꓐꓯ ꓥ ꓟꓲ ꓬꓲ ꓪꓽ ꓕꓱ ꓡꓱ ꓬꓰˍ ꓟ ꓠꓬ ꓦ ꓡꓱ ꓙꓱˍ ꓐꓰ ꓡꓲꓽ ꓒꓰꓼ ꓙꓱ ꓕꓲ ꓟꓽ ꓡꓰ ꓐꓰ ꓟꓽ ꓥ ꓥ꓿ ꓢꓲ ꓒꓽ ꓬꓰ-ꓢꓴ ꓔꓯ ꓠꓲꓹ ꓟ ꓠꓲꓹ ꓘꓴꓽ ꓗꓪ ꓐꓰ ꓙꓵꓻ ꓢꓲ ꓘꓳ ꓣꓴ ꓢꓲ ꓬꓲ ꓔꓬ ꓟ ꓟꓲ ꓥ ꓡꓳ꓿ ꓜꓽ ꓓꓴ ꓚꓲˍ ꓟ ꓠꓬ ꓢꓲ ꓒꓽ ꓬꓰ-ꓢꓴ ꓝꓮꓲ ꓕꓲ ꓧꓪꓹ ꓡ ꓠꓹ ꓟ ꓔꓯ ꓡꓳꓸ ꓔꓬ ꓟ ꓔꓯ ꓐꓯ ꓠꓲꓹ ꓫꓵˍ ꓟ ꓥ ꓡꓳ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ ꓔꓬ꓿